ꓠꓽ ꓐꓹ ꓙꓰ ꓢꓲ ꓢ ꓙꓰ ꓘꓴ ꓬꓰ ꓡꓯ꓿ ꓐꓳ ꓔꓶ ꓙꓳ ꓤ꓿ ꓮ ꓐꓽ ꓡ ꓘꓳ ꓦꓶ ꓡ ꓬꓲ ꓗꓷ ꓡꓰ ꓗꓷ ꓠꓬ꓿ ꓥ ꓚꓲ꓿ ꓥꓪ ꓙꓳ ꓣꓳ ꓠꓬꓲ ꓟꓸ ꓡ ꓬꓲ ꓙꓲ ꓡꓯ ꓥ꓿ ꓠꓴ ꓐꓹ ꓟ ꓕꓲ ꓠꓬꓲ ꓕꓲ ꓠꓬꓲ ꓖꓶ ꓡꓰ ꓠꓬꓲ ꓡꓯ ꓐꓯ ꓣꓳ ꓠꓬꓲ ꓟꓸ ꓡ ꓟ ꓙ ꓘꓶꓸ ꓦꓲ ꓟꓶ ꓡꓳ ꓟ꓿ ꓡꓯ ꓔꓲ ꓒ ꓔꓲ ꓗꓪ ꓠꓬꓲ ꓡꓯ ꓔꓲ ꓒ꓿ ꓮ ꓡꓲ ꓥ꓿ ꓔꓲ ꓒ ꓔꓲ ꓡꓲ ꓥꓳ ꓟ꓿ ꓠꓴ ꓮ ꓡꓲ ꓮ ꓡꓲ ꓚꓬ ꓥ ꓠꓴ ꓦꓲ ꓢꓲ ꓟ ꓔꓷꓹ ꓛꓲ ꓡꓰ ꓐꓳ ꓙ ꓡꓰ꓿ ꓥꓳ ꓐꓳ ꓔꓲ ꓒ ꓔꓲ ꓬꓲ ꓠꓬꓲ ꓟꓸ ꓡ ꓡꓳ ꓗꓪ ꓖꓶ ꓣꓳ ꓐꓳ꓿ ꓕꓱ ꓡꓱ ꓬꓲ ꓟꓽ ꓜꓲ ꓟ ꓕꓲ ꓟ ꓬꓲ ꓟ ꓠꓽ ꓟꓽ ꓜꓳ ꓟ꓿ ꓪꓴ-ꓢ ꓟꓲꓽ ꓙꓬ ꓗꓪ ꓡꓯꓼ ꓒꓯꓹ ꓝꓸ ꓔ ꓟ ꓘꓶꓽ ꓫꓵꓽ ꓢꓲ ꓔ ꓟ ꓑꓶꓸ ꓓꓴ ꓕꓲ ꓟ ꓠꓽ ꓠꓲ ꓟꓽ ꓜꓳ꓿ ꓠꓴ ꓠꓽ ꓠꓲ ꓪꓴꓸ ꓡꓰ ꓕꓲ ꓠꓬꓲ ꓕꓲ ꓠꓬꓲ ꓖꓶ ꓠꓲ ꓡꓳ ꓖꓳ ꓔꓬ ꓟ ꓑꓶꓸ ꓓꓴ ꓫꓬꓹ ꓕꓲ ꓠꓹ ꓔ ꓟ ꓕꓲ ꓟ ꓠꓬ ꓟꓽ ꓜꓲ ꓣꓳ ꓦꓲ ꓘꓳꓽ ꓗꓪ ꓥ ꓟꓲ ꓐꓬ ꓡꓰ ꓚꓱꓹ ꓥ ꓕꓲ ꓟ ꓥꓪ ꓕꓲ ꓘꓶꓽ ꓐꓯ ꓖꓶ ꓠꓲꓹ ꓫꓵ ꓠꓴ ꓕꓲ ꓠꓽ ꓩꓴ ꓟꓶ ꓣꓱꓽ ꓔꓬ ꓘꓪ ꓥꓳ ꓐꓯ ꓠꓬ ꓠꓴ ꓔꓯ ꓒꓴ ꓕꓲ ꓫꓬ ꓖꓶ ꓠꓬꓲ ꓮ ꓡꓲ ꓥ ꓬꓲ ꓐ ꓡ꓿ ꓢꓯꓼ ꓕꓴ ꓮ ꓡꓳ ꓥꓳ ꓓꓰ ꓒꓳ꓿ ꓕꓲ ꓠꓽ ꓫꓱ ꓡꓰ ꓟꓽ ꓫꓱ ꓪ ꓟꓽ ꓓ ꓪꓴꓸ ꓡꓰ ꓒꓳꓹ ꓔꓯ ꓕꓲ ꓡꓲ ꓕꓽ ꓕꓲ ꓪꓴꓸ ꓡꓰ ꓠꓴ ꓔꓯ ꓒꓴ ꓕꓲ ꓫꓬ ꓖꓶ ꓠꓬꓲ ꓬꓲ ꓐ ꓡ꓿ ꓢꓯꓼ ꓕꓴ ꓮ ꓡꓳ ꓥꓳ ꓓꓰ ꓒꓳ꓿ ꓮ ꓡꓲ ꓥ ꓢꓲ ꓐꓯ ꓘꓶ ꓞꓰꓹ ꓔ ꓞꓰꓹ ꓓꓳ ꓓꓰ ꓒꓳ꓿ ꓪꓴꓸ ꓡꓰ ꓐꓯ ꓠꓬ ꓠꓴ ꓪꓴ-ꓢ ꓟꓲꓽ ꓙꓬ ꓗꓪ ꓠꓴ ꓘꓴꓽ ꓣꓱꓽ ꓟꓽ ꓘꓴꓽ ꓣꓱꓽ ꓪꓴ-ꓢ ꓢꓷꓸ ꓔ ꓥ꓿ ꓥ꓿ ꓖꓳ ꓡꓱ ꓑꓳꓸ ꓓꓴ ꓮ ꓟꓴ ꓗꓪ ꓞꓳ ꓕꓲ ꓠꓽ ꓚꓲ ꓕꓲ ꓠꓽ ꓗꓪ ꓥꓪ ꓡ ꓠꓬꓲ ꓠꓲ ꓠꓴ ꓡꓰ ꓗꓹ ꓕꓲ ꓔꓯ ꓡꓰ ꓕꓽ ꓫꓱ ꓟꓽ ꓥ꓿ ꓥ ꓡꓯ ꓥ ꓡꓯ ꓔꓲ ꓒꓳ꓿ ꓢꓰ ꓕꓴ ꓓꓴ ꓮ ꓐꓯ ꓙꓲ ꓡꓳ ꓙꓲ ꓢꓲ ꓠꓲ ꓥ ꓡꓯ ꓔꓲ ꓒꓳ꓿ ꓮ ꓚ ꓥ ꓐꓯ ꓔꓲ ꓒꓳ꓿ ꓮ ꓕꓳ ꓔꓯ ꓛꓳ ꓢꓯ꓿ ꓮ ꓔꓲ ꓒꓳ ꓡꓯ ꓔꓯ ꓗꓪ ꓠꓬꓲ ꓡꓯ ꓔꓲ ꓒꓳ꓿ ꓧꓪ ꓧꓪ ꓔꓲ ꓒꓳ ꓡꓯ ꓡ ꓚ ꓓꓳ ꓡꓯ ꓔꓲ ꓒꓳ꓿ ꓮ ꓡꓲ ꓥ ꓮ ꓟꓶ ꓮ ꓟꓶ ꓧꓪ ꓧꓪ ꓥꓳ ꓟ ꓔꓲ ꓒꓳ꓿ ꓮ ꓟꓶ ꓠꓬ ꓘꓶꓸ ꓙꓲ ꓣꓳ ꓟ ꓮ ꓟꓶ ꓠꓽ ꓕꓲ ꓠꓽ ꓡꓱ ꓩꓴ ꓟꓶ ꓣꓱꓽ ꓔꓬ ꓘꓴ ꓣꓱꓽ꓿ ꓮ ꓟꓶ ꓠꓬ ꓔꓬ ꓘꓴ ꓣꓱꓽ ꓪ ꓔꓲ ꓒꓳ ꓪ ꓘꓶꓸ ꓜꓳꓽ ꓬꓲ ꓪ ꓔꓲ ꓒ ꓠꓲ ꓟ ꓫꓬꓹ ꓔꓯ ꓖꓴ ꓡ ꓠꓲ ꓟꓶ ꓥ ꓥ ꓥ ꓟꓲ ꓮ ꓟꓶ ꓞꓳ ꓙꓲ ꓛꓲ ꓡ ꓪ ꓮ ꓟꓶ ꓮ ꓘꓶꓸ ꓓꓴꓽ ꓙ ꓒꓳꓹ ꓡꓰ ꓡ ꓪ꓿ ꓥꓳ ꓠꓽ ꓠꓲ ꓠꓴ ꓔꓯ ꓥꓪ ꓟꓽ ꓛꓲ ꓔꓲ ꓒꓳ ꓟꓽ ꓛꓲ ꓟꓽ ꓛꓲ ꓒꓴ ꓟ ꓟꓽ ꓛꓲ ꓒꓴ ꓓꓯ ꓢ ꓙꓵꓹ ꓫꓵ ꓮ ꓢꓷꓸ ꓠꓲꓹ ꓙ ꓙꓵ ꓠꓲ ꓮ ꓘꓶꓸ ꓢꓷꓸ ꓡꓰ ꓪ ꓔꓲ ꓒꓳ ꓮ ꓫꓬꓹ ꓔꓱꓹ ꓖꓶ ꓡ ꓠꓲ ꓮ ꓘꓶꓸ ꓫꓸ ꓟꓳ ꓪ꓿ ꓥꓳ ꓟ ꓪꓴꓸ ꓡꓰ ꓐꓯ ꓪꓴꓸ ꓐꓯ ꓠꓴ ꓠꓽ ꓠꓲ ꓦꓲ ꓢꓲ ꓟ ꓔꓯ ꓡꓯꓼ ꓫꓵ ꓘꓴꓻ ꓫꓵꓽ ꓠꓴ ꓟꓳ꓿ ꓦ ꓑꓸ ꓠꓬ ꓥꓪ ꓘꓴꓻ ꓬꓰ ꓓꓴ ꓥꓳ ꓔꓲ ꓒꓳ꓿ ꓮ ꓘꓶꓸ ꓢꓯꓼ ꓔꓲ ꓒ ꓠꓲ ꓐꓯ ꓟꓸ ꓖꓶ ꓡ ꓠꓲ ꓥ ꓥ ꓟꓲ ꓟꓽ ꓥ꓿ ꓮ ꓘꓶꓸ ꓕꓱ ꓡꓰ ꓙꓽ ꓙꓲ ꓡ ꓢꓲ ꓠꓬꓲ ꓥꓪ ꓮ ꓘꓶꓸ ꓛ ꓡꓰ ꓪ꓿ ꓮ ꓟꓶ ꓠꓬ ꓥ ꓮ ꓘꓶꓸ ꓞꓳ ꓙꓲ ꓕꓲ ꓣꓳ ꓒꓬꓱꓼ ꓠꓹ ꓐꓱ ꓶ ꓢꓯꓼ ꓕꓴ ꓓꓴ ꓥꓳ ꓔꓲ ꓒꓳ꓿ ꓥ ꓡꓯꓼ ꓫꓵ ꓫꓬ ꓕꓱ ꓟ ꓪꓴꓸ ꓡꓰ ꓚꓲ ꓛꓬ ꓦꓲ ꓗꓪ ꓚꓲ ꓛꓬ ꓠꓲ ꓦꓲ ꓘꓳꓽ ꓗꓪ ꓟꓽ ꓓ ꓪꓴꓽ ꓟ ꓥ ꓧꓳꓽ ꓣꓱꓽ ꓢꓴ ꓥ ꓑꓳꓸ ꓓꓴ ꓗꓹ ꓦꓲ ꓘꓳꓽ ꓗꓪ ꓐꓲ ꓐꓲ ꓟꓲ ꓟꓳꓻ ꓡꓰ ꓜꓲ ꓡꓰ ꓧꓳꓽ ꓣꓱꓽ ꓠ ꓔ ꓟ ꓥ꓿ ꓥ ꓡꓯ ꓔꓲ ꓒꓳ꓿ ꓛꓬ ꓕꓱ ꓐ ꓗꓷ ꓗ ꓞꓹ ꓟ ꓥ꓿ ꓥ ꓡꓯ ꓢꓲ ꓠꓲ ꓥ ꓡꓯ ꓔꓲ ꓒꓳ꓿ ꓑ ꓧꓪ ꓮ ꓗꓷ ꓫꓸ ꓟꓳ ꓔꓲ ꓒꓳ꓿ ꓥ ꓡꓯ ꓥ ꓡꓯ꓿ ꓮ ꓙ ꓟꓶ ꓫꓬ ꓮ ꓟꓶ ꓘꓹ ꓠꓽ ꓮꓸ ꓫꓵ ꓛꓬ ꓚ ꓓꓴ ꓥ꓿ ꓮꓸ ꓫꓵ ꓚ ꓟꓲ ꓛꓬ ꓟ ꓡ ꓞꓳ ꓤ ꓔꓲ ꓗ꓿ ꓧꓪ ꓧꓪ ꓔꓲ ꓥ ꓮ ꓠꓬꓲ ꓮ ꓡꓲ ꓥ ꓖꓰ ꓧꓪ ꓧꓪ ꓠꓬꓲ ꓠꓽ ꓠꓲ ꓟꓸ ꓡ ꓔꓯ ꓮꓽ ꓘꓶꓸ ꓛꓲ ꓠꓲꓹ ꓟ ꓫꓸ ꓠꓽ ꓬꓰ ꓗꓷ ꓪ꓿ ꓟꓶ ꓙꓬ ꓗꓷ ꓠꓬꓲ ꓪꓴꓸ ꓡꓰ ꓟꓽ ꓬꓰ ꓪ꓿ ꓟꓶ ꓠꓬ ꓮꓽ ꓘꓶꓸ ꓛꓲ ꓠꓲꓹ ꓟ ꓡꓶꓸ ꓡꓰ ꓪ꓿ ꓙꓲˍ ꓟ ꓦꓲ ꓢꓲ ꓒꓽ ꓕꓲ ꓣꓳ ꓛꓱꓼ ꓠꓹ ꓟ ꓐꓱ ꓶ ꓢꓯꓼ ꓕꓴ ꓓꓴ ꓥꓳ꓿ ꓕꓲ ꓕꓲ ꓧꓪ ꓟ ꓬꓲ ꓟꓶ ꓗꓷ ꓡꓰ ꓝꓲ ꓟꓽ ꓥ꓿ ꓥ ꓡꓯ ꓥ ꓡꓯ ꓢꓲ ꓟꓳ꓿ ꓮ ꓡꓯ ꓠꓽ ꓠꓲ ꓟꓸ ꓡ ꓶꓻ ꓙ ꓟ ꓡꓰ꓿ ꓪꓴꓸ ꓗꓪ ꓪꓴꓸ ꓗꓪ ꓥ꓿ ꓧꓪ ꓬꓲ ꓢ ꓠꓲ ꓬ ꓠꓽ ꓠꓲ ꓟꓸ ꓡꓳ ꓣꓳ ꓦꓬꓼ ꓡ ꓖꓰ ꓡꓯ꓿ ꓠꓽ ꓠꓲ ꓟꓸ ꓡ ꓜꓶꓽ ꓦ ꓪꓯ ꓗ ꓗ ꓪꓯ꓿ ꓮ ꓐꓯ ꓠꓬꓲ ꓡ ꓬꓲ ꓢ ꓠꓲ ꓟꓽ꓿ ꓥ ꓡꓯ ꓮ ꓘꓶ ꓮꓽ ꓚꓲ ꓐꓲ ꓪꓽ ꓡꓯ ꓧꓳ ꓢꓲ ꓠꓬꓲ ꓟ꓿ ꓥ ꓡꓯ ꓧꓪ ꓧꓪ ꓮ ꓠꓬꓲ ꓧꓳ ꓐꓯ꓿